ꓢꓲ ꓧꓪ ꓧꓪ ꓬꓲ ꓑ ꓠꓽ ꓠꓲ ꓠꓯ ꓠꓯ ꓡꓲ ꓙꓵ ꓛꓲ ꓪ ꓖꓽ ꓓꓰ ꓗꓪ ꓙꓰ ꓓꓴ ꓐꓱ ꓕꓲ ꓡꓰ ꓙꓽ ꓖꓶ ꓠꓬꓹ ꓥꓳ꓿ ꓮ ꓠꓽ ꓠꓲ ꓮꓽ ꓟꓬꓹ ꓣꓳ ꓓꓵꓽ ꓓꓴ ꓬꓰ ꓥ ꓡꓰ ꓠꓲ ꓪꓽ ꓘꓴ ꓙ ꓧꓪ ꓧꓪ ꓛꓲ ꓓꓴ ꓐꓱ ꓠꓽ ꓠꓲ ꓶꓻ ꓟ ꓙꓲ ꓙꓽ ꓖꓶ ꓦ ꓕꓲ ꓟ ꓗꓪ ꓕꓲ ꓟ ꓕꓲ ꓐꓱ ꓐꓱ ꓬꓰ ꓠꓬꓲ ꓠꓲ ꓕꓲ ꓪ ꓟꓳꓻ ꓓꓴ ꓟꓳꓻ ꓓꓴ ꓶꓻ ꓟ ꓠꓽ ꓠꓲ ꓮ ꓙꓲ ꓛꓲ ꓙꓳ ꓓ ꓟ ꓟꓶ ꓖꓴ ꓦ ꓥ ꓕꓲ ꓟ ꓕꓲ ꓟ ꓕꓲ ꓘꓴ ꓢ ꓟ ꓠꓬꓲ ꓠꓬꓲ ꓕꓲ ꓘꓴ ꓮ ꓡꓯ ꓟ ꓒ ꓠꓴ ꓕꓲ ꓘꓴ ꓟ ꓕꓲ ꓪ ꓬꓲ ꓐꓲ ꓐꓲ ꓡ ꓫꓬꓹ ꓖꓶ ꓡ ꓟ ꓠꓬꓲ ꓖ ꓓ ꓖ ꓓ ꓕꓲ ꓠꓬꓲ ꓕꓲ ꓠꓬꓲ ꓕꓲ ꓗ ꓬꓰ ꓪ ꓗ ꓡ ꓟ ꓘꓶ꓿ ꓳ ꓘꓰ꓿ ꓮ ꓓꓵ ꓟ ꓬꓲ ꓐꓰ ꓖꓶ ꓕꓲ ꓖꓲ ꓠ ꓗ ꓬꓰ ꓥꓳ ꓐꓯ ꓓꓳ ꓖꓲ ꓠ ꓐꓰ ꓗꓪ ꓟꓳꓻ ꓓꓳ ꓟꓶ ꓖꓶ ꓛꓲ ꓡ ꓠꓹ ꓢꓲ ꓟ ꓡꓳꓸ ꓠꓬꓹ ꓥ꓿ ꓠꓯ ꓠꓯ ꓟꓶ ꓕꓲ ꓟ ꓡꓯꓸ ꓢꓲ ꓮ ꓬꓲ ꓒꓵꓽ ꓓꓶꓽ ꓓꓶꓽ ꓓꓰ ꓡꓳꓸ ꓠꓬꓹ ꓥ ꓐꓰ ꓓꓳ ꓕꓯ ꓐꓹ ꓠꓽ ꓡ ꓖꓲ ꓡ ꓓꓰ ꓟ ꓦ ꓑ ꓡꓰ ꓔ ꓓꓳ ꓓꓵꓽ ꓩꓴ ꓡ ꓠꓬꓲ ꓪꓽ ꓡꓯ ꓫꓵ ꓪꓽ ꓖꓽ ꓟ ꓓꓰ ꓖꓴ ꓟ ꓚ ꓖꓴ ꓟ ꓡꓰ ꓔ ꓐꓴ ꓢꓲ ꓕꓲ ꓑ ꓠꓽ ꓠꓲ ꓥꓪ ꓠꓽ ꓠꓲ ꓖꓲ ꓪꓴꓸ ꓔꓴ ꓪ ꓗꓸ ꓔꓯ ꓠꓽ ꓠꓲ ꓟꓯꓼ ꓗꓹ ꓢꓲ ꓠꓲ ꓖꓲ ꓟ ꓠꓹ ꓢꓲ ꓠꓲ ꓕꓲ ꓡꓰ ꓗꓯ ꓢ ꓡ ꓚꓳ ꓠꓽ ꓔꓳ ꓫꓵꓽ ꓥ꓿ ꓮ ꓗꓹ ꓢꓲ ꓐꓯ ꓓꓽ ꓠꓯ ꓠꓯ ꓗꓪ ꓖꓰ ꓟ ꓟ ꓒ ꓢꓲ ꓠꓲ ꓥ ꓪ꓿ ꓢ ꓗꓪ ꓢ ꓟꓲ ꓙꓰ ꓙꓰ ꓖꓬ ꓧꓪ ꓓꓽ ꓢꓲ ꓕꓲ ꓡꓰ ꓟꓴ ꓕꓲ ꓡꓰ ꓡ ꓪ꓿ ꓕꓲ ꓗꓪ ꓖꓶ ꓫꓵ ꓟꓲ ꓤ ꓓꓰ ꓮ ꓘꓶ ꓖꓲ ꓗ ꓛꓬ ꓐꓴ ꓕꓲ ꓐꓹ ꓡꓰ ꓫꓵ ꓕꓲ ꓟ ꓩ ꓡ ꓠꓲ ꓢꓲ ꓧꓪ ꓧꓪ ꓕꓲ ꓐꓹ ꓠꓽ ꓦꓲ ꓙꓲ ꓡꓰ ꓛꓲ ꓡ ꓪ꓿ ꓟ ꓗꓴꓸ ꓜꓲꓽ ꓟ ꓫꓬ ꓢꓴ ꓖꓲ ꓠꓲ ꓠꓬꓲ ꓗꓪ ꓮ ꓕꓯ ꓠꓬ ꓤ ꓕꓯ ꓜꓽ ꓜꓽ ꓢꓲ ꓡꓯ ꓐꓯ ꓑ ꓟ ꓓꓳ ꓠꓲ ꓟ ꓞꓳ ꓢꓲ ꓖꓬ ꓪ ꓕꓲ ꓟ ꓓꓳ ꓮ ꓠꓹ ꓟ ꓖꓬ ꓪ ꓧꓶ ꓠꓲ ꓟ ꓟ ꓟ ꓓꓳ ꓣꓱꓽ ꓠꓲ ꓙ ꓖꓴ ꓠꓬ ꓖꓳ ꓡꓱ ꓖꓳ ꓡꓱ ꓖꓳ ꓡꓱ ꓮꓽ ꓢꓲ ꓔ ꓐꓴ ꓟ ꓮ ꓑ ꓮ ꓑ ꓡꓯ ꓔꓳ ꓟꓳ ꓠꓽ ꓢꓲ ꓡꓳ ꓡꓳ ꓓꓴ ꓬꓰ ꓟ ꓙꓳ ꓟ ꓖꓳ ꓡꓱ ꓖꓳ ꓡꓱ ꓬꓲ ꓟꓶ ꓟꓶ ꓪ ꓗꓬ ꓠꓯ ꓟ ꓒꓲ ꓠꓯ ꓞꓲ ꓢꓲ ꓤ ꓢꓲ ꓮ ꓑ ꓡꓯ ꓫꓵ ꓓꓵ ꓟ ꓖꓪ ꓠꓲ ꓑ ꓠꓲ ꓟꓴ ꓗꓴ ꓜꓲ ꓫꓬ ꓫꓬ ꓤ ꓤ ꓔꓯ ꓠꓬ ꓥ ꓠꓽ ꓔꓯ ꓚ ꓓꓳ ꓟ ꓥꓳ ꓟꓴ ꓗꓴ ꓜꓲ ꓫꓬ ꓫꓬ ꓔꓯ ꓕꓲ ꓦ ꓘꓳ ꓑꓰ ꓬꓲ ꓬꓰ ꓗꓪ ꓜꓽ ꓜꓽ ꓠꓬꓹ ꓓꓴ ꓟ ꓥ꓿ ꓠꓴ ꓟ ꓓꓰ ꓮ ꓠꓴ ꓔꓯ ꓜꓽ ꓐꓯ ꓡꓰ ꓟ ꓙꓳ ꓡꓰ ꓟ ꓒ꓿ ꓮ ꓠꓹ ꓕꓱ ꓟ ꓠꓽ ꓕꓱ ꓟ ꓠꓽ ꓣꓱꓽ ꓫꓵ ꓜꓽ ꓐꓯ ꓟ꓿ ꓳ꓿ ꓬꓲ ꓫꓵꓽ ꓙ ꓐꓯ ꓐꓯ ꓓꓴ ꓟ꓿ ꓳ꓿ ꓕꓲ ꓕꓲ ꓡꓰ ꓟ ꓟ ꓐꓴ ꓠꓬꓲ ꓫꓴ ꓢꓲ ꓙꓽ ꓔꓯ ꓠꓬ ꓥ꓿ ꓙꓰ ꓓꓴ ꓠꓲ ꓙꓬ ꓐꓴ ꓥ꓿ ꓟ ꓗꓴ ꓜꓲ ꓫꓬ ꓫꓬ ꓕꓲ ꓙꓽ ꓠꓬ ꓥ ꓕꓲ꓿ ꓟ ꓗꓴ ꓜꓲ ꓫꓬ ꓫꓬ ꓜꓽ ꓠꓲ ꓜꓽ ꓓꓳ ꓪ꓿ ꓟ ꓓꓳ ꓥꓪ ꓢꓲ ꓥ ꓥ ꓠꓽ ꓕꓲ ꓦ ꓘꓳ ꓑꓮꓲ ꓐꓱ ꓬꓲ ꓠꓹ ꓟ ꓙꓬ ꓓꓴ ꓟ ꓜꓽ ꓓꓳ ꓪ ꓟ ꓒ꓿ ꓮ ꓫꓬ ꓮ ꓖꓽ ꓟ ꓓꓰ ꓗꓪ ꓖꓬ ꓟ ꓙ ꓖꓴ ꓠꓽ ꓠꓲ ꓖꓴ ꓡꓲ ꓖꓴ ꓡꓲ ꓓꓰ ꓔ ꓥ꓿ ꓪꓴꓸ ꓠꓲ ꓖꓴ ꓠꓲ ꓪꓽ ꓖꓲ ꓪ ꓠꓽ ꓠꓲ ꓕꓲ ꓖꓲ ꓗ ꓛꓬ ꓥ꓿ ꓕꓲ ꓙ ꓖꓴ ꓙ ꓐ ꓠꓲ ꓠꓽ ꓠꓲ ꓙ ꓖꓴ ꓖꓶ ꓠꓬ ꓘꓶꓸ ꓗ ꓛꓲ ꓠꓽ ꓓꓶ ꓦ ꓥ꓿ ꓖꓴ ꓡꓲ ꓖꓴ ꓡꓲ ꓢꓲ ꓔ ꓧꓪ ꓠꓲ ꓥꓳ꓿ ꓪꓴꓸ ꓠꓲ ꓖꓶ ꓠꓬ ꓘꓶꓸ ꓜꓲ ꓗ ꓛꓬ ꓥ꓿ ꓟꓴ ꓗꓴꓸ ꓜꓲ ꓫꓬ ꓫꓬ ꓕꓲ ꓩꓴ ꓗ ꓙꓳ ꓥꓳ ꓥ꓿ ꓕꓲ ꓗ ꓠꓬꓲ ꓐꓲ ꓗ ꓔ ꓚꓱ ꓚꓱ ꓠꓽ ꓠꓬꓲ ꓙꓲ ꓗ ꓔ꓿ ꓪꓴꓸ ꓠꓬ ꓑ ꓧꓶ ꓕꓲ ꓗꓪ ꓖꓶ ꓠꓬꓲ ꓡꓲ ꓫꓬꓹ ꓡꓰ ꓔꓲ ꓓꓲ ꓟ ꓩꓴ ꓡ ꓔ ꓥꓳ ꓐꓯ ꓓꓳ꓿ ꓥ ꓠꓽ ꓠꓲ ꓟꓳꓻ ꓡꓳ ꓔꓲ ꓫꓬ ꓐ ꓓꓶ ꓕꓲ ꓡꓰ ꓖꓲ ꓙꓳ ꓥ꓿ ꓮ ꓠꓬꓲ ꓓꓲ ꓗ ꓛꓬ ꓓꓳ ꓠ ꓗꓹ ꓙ ꓖꓴ ꓠꓽ ꓪꓴꓸ ꓡꓰ ꓖꓶ ꓒꓲ ꓮ ꓢꓲ ꓐꓴ ꓠꓽ ꓠꓲ ꓘꓶꓸ ꓠꓲ ꓗꓹ ꓟ ꓛꓬ ꓐ ꓥ ꓖꓶ ꓠꓲ ꓒꓲ ꓮ ꓢꓲ ꓠꓬ ꓘꓶꓸ ꓠꓲ ꓟꓽ ꓓꓵꓽ ꓗꓪ ꓪꓴꓸ ꓡꓰ ꓖꓶ ꓠꓲ ꓕꓲ ꓡꓯꓼ ꓫꓵ ꓡꓰ ꓓꓲ ꓓꓵꓽ ꓠꓬ ꓥꓳ꓿ ꓙ ꓖꓴ ꓥ ꓓꓯ ꓠꓽ ꓠꓲ ꓖꓳ ꓡꓲ ꓖꓳ ꓡꓲ ꓕꓲ ꓑ ꓠꓽ ꓕꓱ ꓞꓳ ꓘꓹ ꓕꓲ ꓘꓹ ꓛꓲ ꓪ꓿ ꓕꓱ ꓟ ꓠꓽ ꓡꓲ ꓕꓲ ꓘꓹ ꓥ ꓢꓲ ꓕꓲ ꓘꓪ ꓖꓶ ꓠꓽ ꓟꓬ ꓜꓴ ꓠꓬ ꓙ ꓖꓴ ꓘꓶꓽ ꓠꓲ ꓠꓬꓲ ꓫꓵꓽ ꓥ ꓥꓳ ꓠꓽ ꓠꓬꓲ꓿ ꓖꓳ ꓓꓽ ꓟ ꓗꓪ ꓖꓬ ꓓꓽ ꓠꓲ ꓕꓱ ꓡꓱ ꓮ ꓘꓶꓸ ꓟꓶ ꓕꓳ ꓓꓴ ꓬꓰ ꓠꓯ ꓕꓲ ꓑ ꓑ ꓦ ꓠꓽ ꓔ ꓐꓰ ꓓꓳ ꓠꓬꓲ ꓗꓪ ꓟꓶ ꓫꓵ ꓒ ꓦ ꓠꓬ ꓢꓲ ꓥ꓿ ꓬꓲ ꓟꓶ ꓕꓳ ꓡ ꓓꓽ ꓠꓲ ꓞꓹ ꓦ ꓠꓽ ꓔ ꓪ ꓟ ꓖꓶ ꓣꓳ ꓐꓬꓱꓼ ꓬꓰ ꓟꓶ ꓓꓳ ꓕꓲ ꓟ ꓬꓲ ꓑ ꓠꓯ ꓥ ꓠꓴ ꓮꓽ ꓗꓷ ꓖꓶ ꓛꓲ ꓟ ꓖꓽ ꓟ ꓓꓰ ꓮ ꓡ ꓛꓲ ꓟ ꓖꓽ ꓟ ꓓꓰ ꓚꓬꓴ ꓚꓬꓴ ꓟ ꓟ ꓕꓲ ꓛꓱ ꓠꓬꓲ ꓚꓬꓴ ꓖꓽ ꓟ ꓓꓰ ꓛꓬ ꓓꓽ ꓠꓲ ꓮ ꓠꓬꓲ ꓗꓹ ꓛꓲ ꓓꓴ ꓐꓰ ꓟꓸ ꓖꓳ ꓠꓲ ꓟ ꓢꓲ ꓠꓲ ꓢꓴ ꓦꓲ ꓛꓬ ꓑꓳꓸ ꓕꓲ ꓟ ꓗꓪ ꓛꓲ ꓪ꓿ ꓕꓲ ꓘꓴꓻ ꓠꓽ ꓠꓲ ꓢꓲ ꓑ ꓐꓳ ꓗꓪ ꓙꓲ ꓓꓴ ꓐꓱ ꓠꓽ ꓠꓲ ꓛꓲ ꓓꓴ ꓐꓱ ꓠꓽ ꓠꓲ 49 ꓕꓶꓻ ꓙꓳ ꓢꓲ ꓐꓴ꓿ ꓕꓲ ꓟ 99 ꓟ ꓐꓬꓴ ꓑꓳꓸ ꓬꓰ ꓢꓲ ꓟ ꓥ ꓠꓴ ꓪꓰ ꓓꓰ ꓓꓵꓽ ꓢ ꓠꓲ ꓕꓱ ꓠꓬꓲ ꓐꓲ ꓠꓽ ꓫꓬꓹ ꓗ ꓦ ꓗ ꓡ ꓟꓵ ꓡꓰ ꓟꓳ ꓟ ꓕꓲ ꓗꓪ ꓙꓳ ꓚꓱ ꓮ ꓠꓽ ꓕꓱ ꓗꓪ ꓠꓬꓲ ꓗꓹ ꓛꓲ ꓟꓳ ꓗꓳ ꓗꓳ ꓲ-ꓓꓲ-ꓬ ꓟꓵ ꓟ ꓕꓲ ꓗꓪ ꓙꓳ ꓢ ꓚꓵ ꓡꓯ ꓡꓯ ꓟ ꓟ ꓠꓽ ꓬꓲ ꓗꓷ ꓟꓲ ꓦꓲ ꓠꓽ ꓠꓬꓲ ꓛꓲ ꓑ ꓐꓲ ꓓꓰ ꓙ ꓔꓯ ꓛꓲ ꓔꓯ ꓡꓰ ꓩꓴ ꓠꓬ ꓥ꓿ ꓟ ꓔꓯ ꓠꓽ ꓠꓬꓲ ꓠꓽ ꓡ ꓟꓲ ꓥꓳ ꓛꓳ ꓔ ꓗꓴ ꓔ ꓢꓴ ꓔꓯ ꓕꓲ ꓗꓪ ꓛꓲ ꓪ ꓔꓯ ꓢꓲ ꓑ ꓐꓴ ꓡꓳ ꓒꓬꓱ ꓗꓪ ꓛꓲ ꓪ꓿ ꓢꓲ ꓑ ꓐꓴ ꓡꓳ ꓒꓬꓱ ꓮ ꓠꓯ ꓢꓲ ꓣꓱ ꓠꓽ ꓠꓬꓲ ꓐꓲ ꓫꓵ ꓔꓯ ꓦ ꓠꓬꓲ ꓟ ꓗꓳ ꓢꓴ ꓢꓯꓼ ꓐꓯ ꓠꓽ ꓟ ꓙꓲ ꓔꓲ ꓙ ꓫꓵ ꓮ ꓠꓬꓲ ꓟꓬꓱ ꓠꓽ ꓗꓹ ꓛꓲ ꓫꓵ ꓙꓲ ꓙꓲ ꓠꓽ ꓒꓵꓽ ꓓꓳ ꓡ ꓙꓳ ꓟ ꓞꓲ ꓔ ꓔꓬ ꓪ ꓗꓷ ꓠꓯ ꓢꓲ ꓑ ꓐꓴ ꓠꓽ ꓓꓻ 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 ꓑ ꓠꓽ ꓑꓳ ꓔ ꓗꓪ ꓛꓲ ꓗꓹ ꓬ ꓐꓷ ꓔꓯ ꓕꓲ ꓞꓲꓼ ꓮ ꓛꓬ ꓪ ꓗꓴ ꓟ ꓠꓽ ꓟ ꓡ ꓫꓵ ꓓꓰ ꓓ ꓖꓴ ꓟ ꓢꓲ ꓟ ꓗꓪ ꓑꓮꓲ ꓟ ꓙꓳ ꓗꓪ ꓕꓲ ꓠꓽ ꓦ ꓬꓲ ꓢ ꓠꓬꓲ ꓫꓵ ꓫꓵ ꓜꓲ ꓧꓪ ꓓ ꓢꓲ ꓠꓲ ꓑꓳ ꓔ ꓗꓪ ꓛꓲ ꓪ ꓕꓲ ꓑ ꓕꓲ ꓗꓪ ꓚꓵ ꓠꓽ ꓠꓲ Welcome to Putao. ꓔ ꓙ ꓘꓹ ꓟ ꓔꓯ ꓳ ꓦꓳ ꓠꓽ ꓔꓯ ꓐꓯ ꓮ ꓓꓲ ꓟ ꓠꓽ ꓠꓲ ꓔ ꓙ ꓘꓹ ꓓ ꓖꓴ ꓟ ꓥ ꓪ꓿ ꓔ ꓙ ꓡꓳ ꓟ ꓔꓯ ꓓ ꓖꓴ ꓟ ꓮ ꓠꓬꓲ ꓗꓹ ꓛꓲ ꓠꓽ ꓧꓳ ꓓ ꓖꓴ ꓗꓳ ꓦ ꓕꓲ ꓟꓲ ꓟꓲ ꓟ ꓔꓳ ꓕꓽ ꓙꓳ ꓡꓰ ꓠꓬꓲ ꓟ ꓕꓽ ꓙꓳ ꓡ ꓧꓳ ꓓꓴ ꓟꓲ ꓟꓲ ꓖꓶ ꓡꓰ ꓕꓯ ꓛꓲ ꓡꓳ ꓟ ꓠꓬꓲ ꓕꓲ ꓗꓹ ꓛꓲ ꓫꓵ ꓕꓲ ꓐꓯ ꓔ ꓙ ꓘꓹ ꓙ ꓖꓴ ꓟ ꓔꓯ ꓛꓳ ꓗꓹ ꓠꓬ ꓠꓬꓲ ꓐꓬ ꓓꓴ ꓟ ꓕꓲ ꓗꓪ ꓖꓶ ꓠꓲ ꓣꓱꓽ ꓡꓲ ꓢꓴ ꓙꓳ ꓙꓳ ꓔꓲ ꓠꓬ ꓮ ꓡꓲ ꓠꓲ ꓠꓽ ꓗ ꓮ ꓠꓬꓲ ꓡꓳꓸ ꓐꓲ ꓠꓽ ꓫꓬꓹ ꓗ ꓦ ꓬꓲ ꓘꓶꓸ ꓙ ꓠꓽ ꓦꓲ ꓟꓽ ꓘꓶꓸ ꓙꓳˍ ꓪꓴꓸ ꓡꓰ ꓖꓶ ꓠꓲ ꓕꓱ ꓘꓶꓸ ꓢꓲ ꓠꓽ ꓓꓵꓽ ꓟꓶ ꓟꓽ ꓓ ꓙ ꓖꓴ ꓟ ꓔꓯ ꓓꓵꓽ ꓚꓳ ꓢꓲ ꓠꓲ ꓕꓱ ꓔꓲ ꓑꓹ ꓠꓽ ꓡꓳꓽ ꓫꓬꓼ ꓬꓰ ꓘꓹ ꓛꓲ ꓪ ꓕꓯ ꓙꓳ ꓟ ꓠꓽ ꓙꓳ ꓦꓲ ꓛꓲ ꓠꓲ ꓔ ꓪ ꓕꓯ ꓬꓲ ꓝꓮꓲ ꓡꓳꓽ ꓫꓬꓼ ꓬꓰ ꓘꓹ ꓐꓯ ꓓꓳ ꓠꓽ ꓘꓶꓸ ꓐꓯ ꓙ ꓠꓬꓲ ꓪꓴꓸ ꓡꓰ ꓖꓶ ꓠꓲ ꓟꓲ ꓟꓲ ꓢꓲ ꓠꓲ ꓕꓲ ꓡꓰ ꓑꓲ ꓕꓲ ꓟꓳ ꓪ ꓟ ꓕꓯ ꓡꓳꓽ ꓫꓬꓼ ꓬꓰ ꓓ ꓖꓴ ꓟ ꓮ ꓠꓬꓲ ꓗꓹ ꓛꓲ ꓠꓽ ꓗꓳ ꓗꓹ ꓦ ꓕꓲ ꓘꓪ ꓠꓽ ꓙ ꓖꓴ ꓟ ꓘꓶꓸ ꓙ ꓗꓳ ꓕ ꓐꓳ ꓐꓯ ꓐꓰ ꓞꓳ ꓘꓹ ꓓ ꓗꓷ ꓗꓹ ꓛꓲ ꓠꓽ ꓙꓳ ꓕꓯ ꓡꓳꓽ ꓫꓬꓼ ꓬꓰ ꓘꓹ ꓟ ꓔꓯ ꓡꓳꓸ ꓠꓬꓲ ꓓꓻ ꓬꓲ ꓡꓯ꓿ ꓞꓳ ꓘꓹ ꓠꓽ ꓘꓶꓸ ꓐꓲ ꓠꓽ ꓔ ꓕꓲ ꓘꓪ ꓠꓽ ꓕꓲ ꓛꓲ ꓛꓲ ꓤ ꓡꓰ ꓠꓬꓲ ꓚꓲ ꓠꓬꓲ ꓗꓹ ꓛꓲ ꓠꓽ ꓓꓰ ꓔ ꓟ ꓗꓪ ꓐꓰ ꓮ ꓖ ꓟꓲ ꓗꓳ ꓡꓲ ꓥꓪ ꓠꓲꓹ ꓟ ꓘꓴ ꓗꓪ ꓮ ꓔꓯ ꓟꓲ ꓢꓲ ꓙꓬ ꓔꓬ ꓡꓳ꓿ ꓮ ꓖ ꓟꓲ ꓠꓲ ꓛꓲ ꓐꓬ ꓟ ꓗꓳ ꓟꓲ ꓔꓯ ꓪ ꓔꓲ ꓞꓹ ꓟ ꓗꓳ ꓟꓲ ꓔꓯ ꓥꓪ ꓠꓲꓹ ꓟ ꓗꓪ ꓢꓲ ꓡꓲ ꓗ ꓙꓰ ꓮ ꓔꓯ ꓟꓲ ꓟꓶ ꓤ ꓟꓶ ꓫꓵꓻ ꓡꓰ ꓟꓲ ꓮ ꓖ ꓟꓬꓱ ꓠꓬ ꓮ ꓕꓯ ꓥ ꓟꓲ ꓙꓳ ꓝꓽ ꓔꓬ꓿ ꓮ ꓖ ꓟꓬꓱ ꓪꓽ ꓟꓬꓱ ꓥꓪ ꓠꓲꓹ ꓟ ꓘꓴ ꓗꓪ ꓮ ꓕꓯ ꓟꓲ ꓓꓵꓽ ꓙ ꓔꓬ ꓡꓳ꓿ ꓮ ꓖ ꓟꓬꓱ ꓮ ꓖ ꓟꓬꓱ ꓕꓲ ꓗꓹ ꓬꓰ ꓟ ꓜꓽ ꓞꓳ ꓔꓯ ꓥꓪ ꓠꓲꓹ ꓟ ꓗꓪ ꓮ ꓕꓯ ꓥ ꓟꓲ ꓟꓽ ꓟꓲ ꓡꓲ꓿ ꓮ ꓖ ꓟꓬꓱ ꓜꓽ ꓫꓵꓻ ꓜꓽ ꓙꓰ ꓐꓬ ꓬꓰ ꓐꓰ ꓠꓽ ꓒꓬꓱꓼ ꓟꓶ ꓔꓯ ꓟꓴ ꓙꓲ ꓠꓽ ꓗꓪ ꓚꓱꓹ ꓠꓯ ꓠꓲ ꓡꓲ ꓙꓲ ꓐꓴ ꓗꓪ ꓚꓱꓹ ꓔꓳ ꓡ ꓕꓽ ꓖ ꓟꓲ ꓓꓰ ꓗꓪ ꓠꓽ ꓠꓲ ꓢ ꓙꓲ ꓐꓴ ꓛꓲ ꓡ ꓢꓲ ꓠꓲ ꓛꓲ ꓡ ꓪ꓿ ꓖꓳ ꓠꓬꓲ ꓪꓴ-ꓢ ꓬꓲ ꓙ ꓠꓲ ꓧꓪ ꓧꓪ ꓛꓲ ꓡ ꓪ꓿ ꓫꓬꓹ ꓖꓶ ꓕꓲ ꓠꓬꓲ ꓗꓪ ꓝꓮꓲ ꓡꓳ ꓜꓲ ꓡꓯ ꓧꓪ ꓧꓪ꓿